ꓮꓽ ꓖ ꓟꓲ ꓗꓳ ꓟꓲ ꓥꓪ ꓠꓲꓹ ꓟ ꓘꓴ ꓗꓪ ꓮ Good morning ꓧꓪ ꓧꓪ꓿ ꓕꓲ ꓑ ꓠꓽ ꓠꓲ ꓥ ꓠꓴ ꓟꓶ ꓡ ꓫꓵꓸ ꓓꓰ ꓓꓽ ꓖꓴ ꓟ ꓔꓯ ꓟꓶ ꓗꓴꓸ ꓜꓲ ꓫꓬ ꓫꓬ ꓚ ꓠꓹ ꓟ ꓐꓱ ꓕꓲ ꓙꓰ ꓕꓲ ꓥ ꓕꓲ ꓕꓲ ꓑ ꓠꓽ ꓠꓲ ꓟꓲ ꓟꓲ ꓠꓬꓲ ꓛꓱꓹ ꓓꓳ ꓡ ꓐꓯ ꓪ ꓚ ꓠꓲ ꓕꓲ ꓚ ꓠꓲ ꓗꓴꓸ ꓛꓱꓹ ꓢꓲ ꓓꓳ ꓬꓰ ꓠꓯ ꓮ ꓡ ꓕꓲ ꓛꓱꓹ ꓕꓲ ꓓꓳ ꓡ ꓑꓶꓸ ꓓꓴ ꓕꓲ ꓡꓰ ꓝꓮꓲ ꓕꓽ ꓠꓲ ꓖꓳ ꓗꓪ ꓟꓴꓽ ꓗꓽ ꓒꓲ ꓓꓴ ꓤ ꓬꓳ ꓫꓬ ꓕꓲ ꓑ ꓠꓲ ꓓꓽ ꓖꓴ ꓪꓰ ꓓꓴ ꓟꓶ ꓗꓴꓸ ꓜꓲ ꓟ ꓫꓬ ꓫꓬ ꓔꓯ ꓓꓵꓽ ꓟ ꓘꓴ ꓡ ꓬꓰ ꓐꓯ ꓓꓴ ꓟ ꓥ ꓠꓯ꓿ ꓗꓷ ꓙꓲ ꓟ ꓠꓲ ꓟꓶ ꓡ ꓓꓽ ꓖꓴ ꓒ ꓗ ꓬꓳ ꓠꓯ꓿ ꓮ ꓟꓶ ꓒꓲ ꓡ ꓖ ꓓꓽ ꓖꓴ ꓫꓬ ꓓꓴ ꓮ ꓖꓴ ꓙꓲ ꓛꓱꓽ ꓟ ꓖꓬ ꓙꓳ ꓟꓶ ꓗꓴꓸ ꓜꓲ ꓡ ꓟ ꓕꓲ ꓑ ꓕꓲ ꓖꓬ ꓧꓳꓽ ꓟ ꓠꓬꓲ ꓟꓴ ꓓꓳ ꓡꓰ ꓠꓬꓲ ꓠꓬ ꓔꓳ ꓓꓳ ꓡ ꓠꓹ ꓓꓳ ꓬꓰ ꓠꓯ꓿ ꓮ ꓠꓯ ꓟꓶ ꓗꓴꓸ ꓜꓲ ꓡ꓿ ꓮ ꓘꓰ ꓕꓲ ꓘꓪ ꓠꓽ ꓠꓲ ꓐꓯ ꓞꓲ ꓒ ꓘꓶ ꓔꓬ ꓥ ꓢꓰ ꓮ ꓬꓹ ꓧꓳꓽ ꓪ ꓓꓴ ꓙꓲ ꓫꓸ ꓟ ꓛꓲ ꓟꓲ ꓪ ꓓꓴ ꓟ ꓡꓯ ꓥꓪ ꓧꓳꓽ ꓪ ꓓꓴ ꓟ ꓖꓽ ꓓꓰ ꓓꓽ ꓖꓴ ꓗ ꓔꓯ ꓛꓳ ꓠꓽ ꓫꓵ ꓓꓰ ꓓꓽ ꓖꓴ ꓗ ꓔꓯ ꓛꓳ꓿ ꓮ ꓠꓲ ꓕꓲ ꓟꓽ ꓡ ꓓꓽ ꓖꓴ ꓒꓳ ꓚꓱꓹ ꓓꓽ ꓖꓴ ꓟ ꓔꓯ ꓕꓲ ꓫꓵꓽ ꓧꓳꓽ ꓟ ꓚꓱꓹ ꓢꓲ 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 ꓟ ꓓꓳ ꓟ꓿ ꓮ ꓘꓰ ꓮ ꓠꓹ ꓟꓶ ꓗꓴꓸ ꓢꓴ ꓖꓳ ꓛꓳ ꓟ ꓠꓲ ꓫꓵ ꓫꓵ ꓟ ꓔꓳ ꓪꓰ ꓢꓲ ꓟꓲ ꓟꓲ ꓟ ꓞꓳ ꓠꓬꓲ ꓕꓶꓻ ꓕꓲ ꓕꓲ ꓮ ꓢꓲ ꓖꓳ ꓮ ꓢꓳ ꓗꓷ ꓦꓲ ꓙꓲ ꓐꓶ ꓓꓽ ꓙꓲ ꓙꓳ ꓡꓰ ꓟꓲ ꓟꓲ ꓠꓬꓲ ꓟ ꓙꓳ ꓙꓳ꓿ ꓓꓽ ꓖꓴ ꓗꓪ ꓛꓲ ꓪ ꓕꓱ ꓦ ꓠꓬꓲ ꓗꓹ ꓛꓲ ꓓꓳ ꓔꓶ ꓕꓲ ꓐꓰ ꓟ ꓖꓳ ꓠꓲ ꓠꓽ ꓟꓶ ꓗꓴꓸ ꓜꓲ ꓪ ꓕꓱ ꓟꓽ ꓡ ꓫꓵꓸ ꓓꓰ ꓓꓽ ꓖꓴ ꓪꓴꓽ ꓦ ꓟ ꓕꓱ ꓪꓴꓸ ꓡꓰ ꓓꓰ ꓥ ꓟ ꓢꓲ ꓕꓱ ꓘꓪ ꓠꓲ ꓠꓹ ꓟ ꓠꓲ ꓗꓹ ꓛꓲ ꓠꓹ ꓮ ꓣꓳ ꓟꓶ ꓗꓴꓸ ꓤ ꓔꓯ ꓢꓴ ꓖꓴ ꓐꓴ ꓗꓪ ꓦꓯꓸ ꓓꓳ ꓐꓴ ꓓꓴ ꓚ ꓟ ꓗꓪ ꓠꓲ ꓮ ꓘꓰ ꓕꓱ ꓟꓽ ꓡ ꓓꓽ ꓖꓴ ꓟ ꓗꓪ ꓛꓲ ꓟ ꓮ ꓡꓲ ꓖꓶ ꓠꓲ ꓮ ꓢꓳ ꓟꓲ ꓟꓲ ꓕꓲ ꓛꓲ ꓡ ꓪꓴ ꓢꓲ ꓠꓲ ꓟꓶ ꓗꓴꓸ ꓜꓲ ꓟ ꓠꓯ ꓘꓶꓸ ꓟ ꓙꓳ ꓬꓰ ꓪ꓿ ꓮ ꓡꓲ ꓖꓶ ꓠꓲ ꓮ ꓡꓲ ꓙꓳ ꓖꓴ ꓡꓰ ꓕꓲ ꓚꓱꓹ ꓮ ꓡꓲ ꓓꓵꓽ ꓟ ꓩꓴ ꓡ ꓥꓳ ꓐꓯ ꓓꓳ꓿ ꓔꓯ ꓑ ꓠꓲ ꓔ ꓛꓲ ꓡꓰ ꓚ ꓬꓰ ꓥꓳ ꓟꓽ ꓡ ꓓꓽ ꓖꓴ ꓟ ꓔꓯ ꓕꓲ ꓟ ꓠꓯ ꓛꓲ ꓡ ꓕꓲ ꓧꓶꓸ ꓓꓵꓽ ꓟꓴ ꓦ ꓮ ꓡꓲ ꓖꓶ ꓠꓲ ꓬꓰ ꓢꓳ ꓟꓲ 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 ꓕꓲ ꓩꓴ ꓥꓳ ꓠꓯ ꓟꓲ ꓟꓲ ꓠꓽ ꓠꓲ ꓕꓲ ꓡꓰ ꓟꓶ ꓗꓴꓸ ꓜꓲ ꓟ ꓗꓷ ꓠꓯ ꓕꓲ ꓪꓺꓼ ꓮ ꓡꓲ ꓓꓵꓽ ꓟꓴ ꓩꓴ ꓡꓳ ꓫꓵꓽ ꓥ꓿ ꓕꓯ ꓮ ꓠꓯ ꓗꓹ ꓛꓲ ꓠꓲ ꓗꓹ ꓕꓯ ꓗꓹ ꓠꓬꓲ ꓡꓳꓸ ꓐꓬ ꓕꓲ ꓛꓱꓽ ꓥꓳ ꓐꓰ ꓠꓲ ꓕꓱ ꓕꓲ ꓡꓰ ꓩꓴ ꓟ ꓮ ꓬꓲ ꓟꓶ ꓗꓴ ꓟ ꓤ ꓔꓯ ꓢꓴ ꓖꓴ ꓐ ꓟꓲ ꓟꓲ ꓚꓱ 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 ꓗꓪ ꓕꓲ ꓮ ꓪ ꓢꓲ ꓚꓱ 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 ꓕꓲ ꓛꓲ ꓡ ꓪ ꓢꓲ ꓠꓲ꓿ ꓮꓳ ꓘꓰ ꓮ ꓠ ꓘꓶ ꓡꓳ ꓐꓬ ꓪ ꓕꓯ ꓮ ꓖꓶ ꓠꓲ ꓬꓰ ꓟꓶ ꓘꓴ ꓛꓲ ꓪ ꓡꓰ ꓠꓬ ꓟ ꓢꓰ ꓕꓲ ꓦ ꓦ ꓡꓰ ꓕꓲ ꓟ ꓠꓲ ꓟꓶ ꓡ ꓓ ꓖꓴ ꓟ ꓬꓲ ꓙꓰ ꓡꓳ ꓟ ꓠꓯ ꓟꓶ ꓡ ꓓ ꓖꓴ ꓟ ꓔꓯ ꓔꓶ ꓦ ꓓꓴ ꓟ ꓟꓶ ꓡ ꓡꓳ ꓟ ꓕꓲ ꓡꓳ ꓟ ꓠꓲ ꓟ ꓙꓳ ꓥꓳ ꓐꓯ ꓠꓲ ꓟꓶ ꓡ ꓡꓳ ꓐꓯ ꓓꓴ ꓟ ꓟ ꓙꓳ ꓥꓳ꓿ ꓮ ꓦ ꓦ ꓦ ꓪ ꓠꓬ ꓟ ꓮꓳ ꓘꓰ ꓙꓲ ꓛꓳ ꓖꓶ ꓠꓲ ꓡꓲ ꓔꓲ ꓕꓯ ꓠꓬꓲ ꓚ ꓗ ꓛ ꓮ ꓠ ꓡꓲ ꓫꓵ ꓡꓲ ꓔ ꓕꓲ ꓗ ꓠꓬꓲ ꓚꓬ ꓔ ꓖꓴ ꓟ ꓔ ꓕꓲ ꓑ ꓙꓳ ꓙꓲ ꓕꓲ ꓫꓵ ꓡꓲ ꓟ ꓛꓬ ꓢꓴ ꓟ ꓞꓳ ꓟꓳ ꓓꓴ ꓠꓲ ꓕꓲ ꓘꓪ ꓟ ꓒ ꓓꓴ ꓠꓲ ꓞꓳ ꓟꓳ ꓓꓴ ꓠꓲ ꓐꓯ ꓓꓴ ꓠꓲ ꓐꓯ ꓓꓴ ꓠꓲ ꓟꓶ ꓡ ꓡꓳ ꓬꓲ ꓙꓰ ꓟ ꓠꓲ ꓟꓶ ꓡ ꓬꓲ ꓙꓰ ꓟ ꓠꓲ ꓧꓶ ꓕꓯ ꓡꓰ ꓐꓯ ꓓꓴ ꓠꓲ ꓮ ꓟꓶ ꓠꓬ ꓘꓶ ꓢꓴ ꓬꓰ ꓪ ꓐꓯ꓿ ꓮ ꓤ ꓪ ꓕꓲ ꓟ ꓢꓳ ꓟꓶ ꓓꓴ ꓟ ꓠꓲ ꓮ ꓫꓵ ꓕꓲ ꓟ ꓢꓳ ꓟꓶ ꓐꓯ ꓓꓴ ꓢꓲ ꓜꓲ ꓟ ꓘꓶ ꓘꓶ ꓩ ꓓꓴ ꓟ ꓠꓲ ꓕꓲ ꓡꓰ ꓢꓴ ꓬꓰ ꓛꓬ ꓥ ꓐꓯ ꓠꓲ ꓡꓰ ꓢꓳ ꓓꓴ ꓡ ꓥ ꓥ ꓖꓶ ꓥ ꓐ ꓡ ꓥ꓿ ꓮ ꓡꓲ ꓠꓲ ꓟ ꓟ ꓢꓴ ꓠꓽ ꓡꓲ ꓩꓴ ꓠꓽ ꓓ ꓟ ꓕꓲ ꓟ ꓠꓲ ꓟꓬ ꓘꓶ ꓙꓵ ꓫꓵ ꓥ ꓪ ꓐꓯ ꓓꓴ ꓟ ꓘꓶ ꓕꓯ ꓓ ꓠꓲ ꓮ ꓗꓹ ꓞꓳ ꓟꓳ ꓚ ꓟꓳ ꓡ ꓓꓴ ꓠꓲ ꓬꓲ ꓪꓴ ꓬꓲ ꓪꓴ ꓕꓲ ꓡꓰ ꓣꓱꓽ ꓙ ꓡ ꓢꓲ ꓠꓽ ꓠꓲ ꓕꓲ ꓕꓱ ꓢ ꓟ ꓓꓳ ꓫꓵ ꓢ ꓢꓲ ꓕꓽ ꓠꓲ ꓮ ꓡꓲ ꓫꓵ ꓫꓵ ꓡꓰ ꓘꓶ ꓙꓳ ꓚꓬ ꓙꓳ꓿ ꓮ ꓟ ꓠꓲ ꓥ ꓠꓴ ꓡꓰ ꓟ ꓢ ꓓ ꓥ ꓮ ꓡꓲ ꓖꓶ ꓠꓲ ꓗꓪ ꓙꓳ ꓘꓳ ꓢꓴ ꓟ ꓠꓲ ꓡꓰ ꓕꓲ ꓢ ꓓ ꓥ ꓮ ꓠꓯ ꓙꓰ ꓗꓹ ꓓꓴ ꓠꓽ ꓕꓲ ꓗꓪ ꓣꓱꓽ ꓢ ꓞꓹ ꓓꓴ ꓖꓴ ꓟ ꓙꓳ ꓬꓰ ꓠꓯ ꓮ ꓕꓽ ꓠꓲ ꓮ ꓡꓲ ꓕꓲ ꓢ ꓠꓽ ꓓ ꓟ ꓮ ꓡꓲ ꓖꓶ ꓠꓲ ꓕꓲ ꓠꓽ ꓢ ꓓ ꓠꓲ ꓮ ꓙꓲ ꓪ ꓡꓱ ꓡꓱ ꓤ ꓮ ꓡꓲ ꓗꓷ ꓝꓲ ꓡ ꓥ꓿ ꓟꓽ ꓓ ꓠꓲ ꓡ ꓠꓴ ꓪꓴꓽ ꓛꓲ ꓕꓲ ꓑ ꓬꓲ ꓘꓶꓽ ꓙꓳ ꓕꓲ ꓦ ꓡ ꓗꓸ ꓠꓽ ꓗꓹ ꓛꓬ ꓟ ꓕꓲ ꓘꓴꓻ ꓗꓪ ꓢꓲꓽ ꓙꓰ ꓢꓴ ꓖꓶ ꓠꓲ ꓮꓽ ꓘꓶꓸ ꓙꓳ ꓐꓷˍ ꓥꓳ꓿ ꓟꓽ ꓚ ꓠꓬꓲ ꓢꓴ ꓖꓶ ꓠꓲ ꓠꓬꓲꓸ ꓠꓬꓲ ꓕꓱ ꓡꓱ ꓓꓵꓽ ꓟꓴ ꓩꓴ ꓡ ꓓꓴ ꓟ ꓠꓽ ꓠꓲ ꓥꓪ ꓖꓶ ꓠꓲ ꓚ ꓠꓬꓲ ꓠꓹ ꓐꓯ ꓢꓲ ꓠꓲ ꓕꓱ ꓡꓱ ꓓꓵꓽ ꓟꓴ ꓩꓴ ꓡ ꓟ ꓥ ꓪ꓿ ꓕꓲ ꓑꓮꓲ ꓚ ꓡꓳ ꓪ꓿ ꓕꓲ ꓘꓴꓻ ꓪꓽ ꓔꓳ ꓙꓳˍ ꓐꓯ ꓪꓽ ꓔꓳ ꓓꓯ ꓢ ꓙꓳ ꓖꓶ ꓓꓵꓽ ꓟꓸ ꓖꓪ ꓠꓲ ꓮ ꓡꓲ ꓔ ꓓꓴ ꓠꓴ ꓪꓽ ꓡꓰ ꓗꓪ ꓔꓬ ꓢꓴ ꓐꓰ ꓖꓶ ꓕꓲ ꓘꓪ ꓚ ꓠꓬꓲ ꓢꓴ ꓐꓰ ꓖꓶ ꓠꓲ ꓦꓲ ꓡꓰ ꓟꓴ ꓪ ꓕꓽ ꓠꓽ ꓠꓲ ꓢꓯꓼ ꓕꓲ ꓗꓪ ꓐꓷˍ ꓥꓳ ꓐꓰ ꓥꓳ ꓡꓳ ꓓ ꓥ ꓮ ꓟꓶ ꓐ ꓡ ꓟꓬ ꓛꓲ ꓓꓰ ꓮ ꓘꓶ ꓙꓲ ꓠꓽ ꓓꓰ ꓡꓰ ꓓꓵꓽ ꓩꓴ ꓡ ꓓꓴ ꓥꓳ ꓐꓰ ꓓꓴ ꓕꓲ ꓟ ꓠꓲ ꓕꓲ ꓪꓽ ꓓꓰ ꓬꓲ ꓘꓶꓽ ꓚ ꓛꓲ ꓓ ꓪꓽ ꓓꓰ ꓓꓰ ꓬꓰ ꓠꓽ ꓪꓽ ꓓꓰ ꓟ ꓓꓯ ꓢ ꓙꓳ ꓠꓽ ꓠꓲ ꓕꓲ ꓡꓰ ꓟꓳ ꓥꓳ ꓕꓲ ꓳ ꓦꓳ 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 ꓠꓳ꓿ ꓬꓲ ꓑꓶꓸ ꓠꓹ ꓪ ꓮ ꓠꓹ ꓕꓲ ꓗꓪ ꓕꓲ ꓡꓰ ꓕꓲ ꓙꓱ ꓕꓳ ꓦ ꓐꓯ ꓠꓽ ꓮ ꓡ ꓗꓳ ꓐꓳ ꓶ ꓛꓳ ꓑꓶꓸ ꓠꓹ ꓔꓳ ꓕꓲ ꓐꓶꓽ ꓡꓰ ꓙꓴꓽ ꓙꓴꓽ ꓗ ꓬꓹ ꓙ ꓐꓴ ꓠꓹ ꓪ ꓔ꓿ ꓮ ꓡꓲ ꓥꓳ ꓟ ꓕꓲ ꓟꓴ ꓗꓴꓸ ꓜꓲ ꓠꓽ ꓮ ꓠꓬꓲ ꓗꓹ ꓛꓲ ꓔ꓿ ꓮ ꓡ ꓡꓯ ꓕꓲ ꓚꓱꓹ ꓙꓳ ꓗꓹ ꓐꓳ ꓓꓯ ꓖꓰ ꓠꓽ ꓠꓲ ꓬꓲ ꓚꓳ ꓓꓰ ꓕꓲ ꓛꓱ ꓖꓬ ꓠꓴ ꓟ ꓗꓪ ꓚ ꓐꓳ ꓫꓵ ꓓꓯ ꓠꓲ ꓙꓳ ꓗꓪ ꓟꓯ ꓒ ꓗꓹ ꓠꓴ ꓟ ꓚꓱ ꓚꓱ ꓒ ꓪ ꓠꓯ ꓥꓳ ꓠꓯ ꓚꓱ ꓚꓱ ꓒ ꓪ ꓠꓽ ꓘꓶ ꓙꓬ ꓟ꓿ ꓮ ꓘꓰ ꓕꓲ ꓡꓰ ꓥꓳ ꓗꓴ ꓟ ꓥꓳ ꓟ ꓡ ꓓ ꓖꓴ ꓟ ꓕꓲ ꓟ ꓕꓲ ꓟ ꓕꓲ ꓡꓲ ꓟ ꓮ ꓠꓹ ꓟ ꓗꓴ ꓜꓲ ꓫꓬ ꓫꓬ ꓕꓲ ꓑ ꓖꓬ ꓡ ꓬꓰ ꓔꓯ ꓛꓬ ꓠꓲ ꓛꓲ ꓙꓱ ꓓꓱ ꓡ ꓠꓹ ꓔ ꓟ ꓠꓲ ꓕꓲ ꓗꓪ ꓛꓲ ꓓꓰ ꓥꓳ ꓥꓳ ꓠꓯ ꓬꓲ ꓙꓲ ꓢꓴ ꓓꓰ ꓛꓳ ꓪꓰ ꓐꓷ ꓥꓳ꓿ ꓮ ꓟꓶ ꓖꓶ ꓠꓲ ꓮ ꓚꓲ ꓐꓲ ꓓꓰ ꓓꓰ ꓟꓴ ꓡꓰ ꓐꓯ ꓐꓯ ꓠꓲ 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 ꓦꓲ ꓓꓰ ꓘꓳ ꓟ ꓥ ꓟꓲ ꓠꓲ ꓮ ꓡꓲ ꓕꓲ ꓘꓳ ꓟ ꓓꓰ ꓓꓰ ꓟꓴ ꓡ ꓗ ꓡ ꓥ ꓢꓴ ꓟ ꓢꓲ ꓠꓲ ꓟ ꓢꓲ ꓔ ꓪꓰ ꓖꓶ ꓠꓲ ꓜꓲ ꓜꓲ ꓟꓴ ꓟꓴ ꓠꓲ ꓠꓲ ꓐ ꓠꓲ ꓟꓲ ꓛꓲ ꓓꓰ ꓟꓴ ꓩꓴ ꓡ ꓓꓴ ꓥꓳ ꓐꓯ ꓓꓴ ꓟ꓿ ꓟꓲ ꓟꓲ ꓪꓰ-ꓓꓲ-ꓳ ꓣꓳ ꓔ ꓓꓴ ꓟ ꓠꓽ ꓠꓲ 24 ꓠꓬꓲ 12 ꓦ ꓟ 2022 ꓘꓳ ꓓꓯ ꓥ ꓪ ꓠꓯ ꓠꓯ ꓛꓳ ꓙꓲ ꓐꓷ ꓕꓽ ꓣꓳ ꓦ ꓓꓴ ꓥ ꓪ꓿ ꓮ ꓟꓲ ꓟꓲ ꓮ ꓟꓶ ꓗꓴ ꓟ ꓕꓱ ꓕꓲ ꓠꓽ ꓕꓲ ꓑ ꓦꓲ ꓡꓳ ꓤ ꓐ ꓢꓲ ꓒ ꓢꓳ ꓪꓰ ꓗꓹ ꓓꓴ ꓑ ꓟ ꓢꓳ ꓬꓰ ꓪ꓿ ꓮ ꓡꓲ ꓮ ꓗꓹ ꓛꓲ ꓮ ꓡ ꓮ ꓓꓲ ꓗꓹ ꓛꓲ ꓟ ꓙꓲ ꓮ ꓡꓲ꓿ ꓮ ꓘꓰ ꓕꓲ ꓑ ꓪꓽ ꓜꓲ ꓓꓯ ꓠ ꓠꓬꓲ ꓠꓲ ꓮ ꓠꓬꓲ ꓗꓹ ꓛꓲ ꓓꓴ ꓟ ꓕꓲ ꓑ ꓠꓲ ꓡ ꓬꓰ ꓓꓯ ꓛꓬ ꓓꓵꓽ ꓟ ꓑꓶꓸ ꓓꓴ ꓥ ꓠꓯ ꓮ ꓢꓲ ꓒ ꓧꓪ ꓧꓪ ꓐꓯ ꓐꓴ ꓖꓶ ꓠꓲ ꓕꓲ ꓕꓲ ꓟ ꓠꓲ ꓠꓲ ꓧꓪ ꓧꓪ ꓟ ꓥ ꓢꓲ ꓡ ꓬꓰ ꓐꓴ ꓗꓴ ꓟꓲ ꓟꓲ ꓬꓰ ꓫꓸ ꓠꓽ ꓓꓳ ꓡꓰ ꓓꓳ ꓑꓲ ꓟ ꓖꓬ ꓪ ꓥ꓿ ꓔꓯ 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 ꓗꓹ ꓛꓲ ꓮ ꓡꓯ ꓗꓹ ꓛꓲ ꓟ ꓗꓹ ꓛꓲ ꓮ ꓡꓯ ꓟꓴ ꓗꓹ ꓛꓲ ꓥꓳ꓿ ꓟꓴ ꓡ ꓓꓽ ꓖꓳ ꓚ ꓪ ꓣꓳ ꓟꓳ꓿ ꓚ ꓪ ꓣꓳ ꓟꓳ꓿ ꓮ ꓠꓬꓲ ꓘꓳ ꓓꓯ ꓕꓲ ꓧꓪ ꓚ ꓪ ꓪ꓿ ꓮ ꓡ ꓕꓱ ꓗꓷ ꓠꓯ ꓟꓲ ꓡ ꓧꓶ ꓚ ꓛꓲ ꓡꓳ ꓪ꓿ ꓬꓲ ꓪꓴꓸ ꓥ ꓠꓬꓲ ꓧꓶ ꓥ꓿ ꓕꓱ ꓟ ꓗꓷ ꓪꓴꓸ ꓧꓶ ꓪ ꓧꓶ ꓙꓰ ꓪꓴꓸ ꓡꓰ ꓕꓲ ꓡꓰ ꓫꓬꓹ ꓤ ꓐꓯ ꓠꓴ ꓥ ꓡꓰ ꓟꓯ ꓘꓳ ꓟꓴ ꓙꓬ ꓟ ꓧꓳ ꓧꓳ ꓫꓬ ꓠꓽ ꓕꓲ ꓗꓪ ꓤ ꓐꓯ ꓪꓴꓸ ꓗꓹ ꓔꓲ ꓫꓬꓹ ꓦ ꓐꓳ ꓡꓰ ꓬꓲ ꓪꓽ ꓜꓲ ꓓꓻ ꓫꓵ ꓐꓯ ꓟꓴ ꓛꓲ ꓢꓴ꓿ ꓥ ꓐꓳ ꓕꓲ ꓮ ꓘꓶ ꓗꓹ ꓛꓲ ꓠꓹ ꓟꓳ ꓥ꓿ ꓕꓲ ꓑ ꓖꓶ ꓠꓲ ꓕꓲ ꓟ ꓠꓲ ꓠꓬꓲ ꓛꓱꓽ ꓟꓲ ꓟꓲ ꓓꓳ ꓘꓴ ꓪ꓿ ꓮ ꓡꓯ ꓠꓲ ꓠꓲ ꓕꓲ ꓟ ꓠꓽ ꓬꓲ ꓚꓬ ꓐꓯ ꓓꓽ ꓠꓽ ꓠꓬꓲ ꓗꓳ ꓙꓳ ꓕꓲ ꓡꓰ ꓬꓲꓻ ꓡ ꓠꓹ ꓓꓳ ꓠꓬ ꓙꓲ ꓪ꓿ ꓟꓲ ꓟꓲ ꓡꓰ ꓠꓹ ꓓ ꓮ ꓡꓲ ꓚ ꓐꓳ ꓢꓲ ꓬꓲꓻ ꓬꓰ ꓥ꓿ ꓕꓲ ꓟ ꓠꓲ ꓮ ꓙꓲ ꓚ ꓐꓳ ꓠꓬꓲ ꓠꓬꓲ ꓛꓱꓽ ꓗꓹ ꓬꓰ꓿ ꓮ ꓠꓽ ꓡꓳ ꓝꓴ ꓟꓶ ꓕꓲ ꓛꓱꓽ ꓬꓲꓻ ꓝꓴ ꓟꓶ ꓕꓲ ꓛꓱꓽ ꓠꓯ ꓡꓳ ꓝꓴ ꓟꓶ ꓗꓹ ꓬꓰ ꓪ꓿ ꓗꓪ ꓠꓲ ꓖꓲ ꓖꓴ ꓟꓽ ꓓꓯ ꓪ꓿ ꓪꓴꓸ ꓡꓰ ꓠꓲ ꓜꓳꓽ ꓟ ꓔꓯ ꓬꓲ ꓢꓲ ꓠꓲ ꓠꓽ ꓧꓪ ꓥꓳ ꓕꓯ ꓕꓱ ꓡꓱ ꓥ ꓪ ꓟꓽ ꓡ ꓓꓯ ꓖꓴ ꓡꓯ꓿ ꓮꓽ ꓘꓶꓸ ꓶˍ ꓟꓽ ꓓꓯ꓿ ꓮ ꓖ ꓟꓲ ꓗꓳ ꓟꓲ ꓥꓪ ꓠꓲꓹ ꓟ ꓘꓴ ꓗꓪ ꓮ ꓔꓯ ꓟꓲ ꓢꓲ ꓙꓬ ꓔꓬ ꓡꓳ꓿ ꓮ ꓖ ꓟꓲ ꓠꓲ ꓛꓲ ꓐꓬ ꓟ ꓗꓳ ꓟꓲ ꓔꓯ ꓪ ꓔꓲ ꓞꓹ ꓟ ꓗꓳ ꓟꓲ ꓔꓯ ꓥꓪ ꓠꓲꓹ ꓟ ꓗꓪ ꓢꓲ ꓡꓲ ꓗ ꓚꓰ ꓮ ꓔꓯ ꓟꓲ ꓮ ꓡꓲ ꓟꓲ ꓗꓪ ꓐꓰ ꓬꓰ ꓟꓲ ꓮ ꓟꓶ ꓤ ꓟꓶ ꓫꓵ ꓡꓰ ꓟꓲ ꓮ ꓖ ꓟꓲ ꓠꓬ ꓮ ꓔꓯ ꓥ ꓟꓲ ꓓꓳ ꓞꓹ ꓔꓬ꓿ ꓮ ꓖ ꓟꓲ ꓗꓳ ꓟꓲ ꓥꓪ ꓠꓲꓹ ꓟ ꓘꓴ ꓗꓪ ꓮ ꓔꓯ ꓟꓲ ꓓꓵꓽ ꓙ ꓔꓬ ꓡꓳ꓿ ꓮ ꓖ ꓟꓲ ꓮ ꓖ ꓟꓲ ꓡꓲ ꓢꓴ ꓡꓲ ꓔꓯ ꓕꓱ ꓗꓹ ꓬꓰ ꓟ ꓜꓽ ꓞꓳ ꓔꓯ ꓥꓪ ꓠꓲꓹ ꓟ ꓗꓪ ꓮ ꓔꓯ ꓥ ꓟꓲ ꓟꓽ ꓟꓲ ꓡꓲ꓿ ꓮ ꓖ ꓟꓲ ꓜꓽ ꓫꓵ ꓜꓽ ꓙꓰ ꓐꓬ ꓬꓰ ꓐꓰ ꓠꓽ ꓒꓬꓱꓽ ꓟꓶ ꓔꓯ ꓥꓪ ꓠꓲꓹ ꓟ ꓗꓪ ꓮ ꓔꓯ ꓥ ꓟꓲ ꓓꓵꓽ ꓙ ꓛꓲ꓿ ꓮ ꓖ ꓟꓲ ꓗꓳ ꓟꓲ ꓥꓪ ꓠꓲꓹ ꓟ ꓘꓴ ꓗꓪ ꓮ ꓔꓯ ꓟꓲ ꓓꓵꓽ ꓙ ꓔꓬ ꓡꓳ꓿ ꓮ ꓖ ꓟꓲ ꓮ ꓖ ꓟꓲ ꓞꓳ ꓡꓯꓼ ꓤ ꓐꓴ ꓪ ꓡꓯ ꓗꓳ ꓗꓴ ꓗ ꓛꓲ ꓗꓴ ꓥꓪ ꓠꓲꓹ ꓟ ꓗꓪ ꓗ ꓛꓬ ꓟ ꓐꓯ ꓖꓴ ꓟ ꓓ꓿ ꓗ ꓛꓲ ꓛꓲ ꓡꓰ ꓛꓲ ꓥꓳ ꓛꓲ ꓠꓽ ꓢ ꓢ ꓡꓰ ꓬꓳ ꓬꓰ ꓬꓰ ꓪ ꓡꓯ ꓗꓪ ꓟ ꓫꓬ ꓑꓯ ꓔ ꓟ ꓢꓲ ꓙꓬ ꓙꓬ꓿ ꓮ ꓖ ꓟꓲ ꓗꓳ ꓟꓲ ꓥꓪ ꓘꓴ ꓗꓪ ꓮ ꓕꓯ ꓟꓲ ꓓꓵꓽ ꓙ ꓔꓬ ꓡꓳ ꓮ ꓖ ꓟꓲ ꓗꓳ ꓟꓲ ꓥꓪ ꓠꓲꓹ ꓟ ꓘꓴ ꓗꓪ ꓮ ꓕꓯ ꓟꓲ ꓢꓲ ꓔꓬ ꓔꓬ ꓡꓳ ꓮ ꓖ ꓟꓲ ꓗꓳ ꓟꓲ ꓥꓪ ꓠꓲꓹ ꓟ ꓘꓴ ꓗꓪ ꓮ ꓕꓯ ꓟꓲ ꓠꓲꓹ ꓠꓲ ꓔꓬ ꓡꓳ ꓮ ꓖ ꓟꓲ ꓮ ꓖ ꓟꓲ ꓮ ꓖ ꓟꓲ ꓔꓲ ꓑ ꓠꓲ ꓕꓱ ꓬꓲ ꓞꓲ ꓖꓶ ꓛꓳ ꓓꓴ ꓪ ꓡ ꓡ ꓔ ꓠꓲ ꓮ ꓠ ꓟ ꓡ ꓓ ꓖꓴ ꓟ ꓖꓶ ꓠꓲ ꓮ ꓘꓶ ꓗꓹ ꓛꓲ ꓠꓽ ꓔꓲ ꓚ ꓪꓰ ꓪ ꓟꓲ ꓟꓲ ꓐꓱ ꓠꓽ ꓠꓲ ꓕꓲ ꓗꓪ ꓛꓲ ꓓꓰ ꓥ ꓢꓴ ꓪ ꓫꓸ ꓠꓬ ꓦ ꓑ ꓑꓯꓹ ꓬꓲ ꓗꓪ ꓥ ꓟꓲ ꓡꓰ ꓓꓰ ꓟ ꓩ ꓡ ꓥ ꓐꓯ ꓓꓴ ꓟ꓿ ꓳ ꓘꓰ ꓧꓪ ꓧꓪ ꓐ꓿ See you next video.